RVA ꓡꓲ ꓢꓴ ꓢꓰꓼ ꓓꓰ ꓠ ꓠꓹ ꓢꓲ ꓖꓶ ꓔꓬ ꓢꓴ ꓮꓽ ꓙꓵ ꓢꓴ ꓧꓪ ꓧꓪ꓿ ꓣꓳ ꓕꓲ ꓠꓬꓲ ꓡꓰ ꓕꓲ ꓠꓬꓲ ꓗꓪ ꓟꓬꓱꓽ ꓟꓬꓽ ꓟꓽ ꓐꓶ ꓓꓴ ꓪꓴꓽ ꓧꓶˍ ꓟ ꓟꓽ ꓥ ꓠꓬ ꓧꓪ ꓖꓳ ꓓꓱ ꓔꓬ ꓟꓽ ꓢ ꓟ ꓕꓱ ꓡꓱ ꓫꓵ ꓙꓳ ꓐꓷˍ ꓥꓳ꓿ ꓣꓳ ꓧꓪ ꓖꓳ ꓓꓱ ꓣꓳ ꓠꓲꓹ ꓟ ꓕꓱ ꓡꓱ ꓢꓰꓼ ꓐꓷˍ ꓟ ꓠꓲꓹ ꓟ ꓐꓬ ꓡꓰ ꓢꓴ ꓕꓱ ꓡꓱ ꓙꓳˍ ꓠꓬ ꓣꓳ ꓠꓲꓹ ꓠꓴˍ ꓟ ꓡ ꓞꓳ ꓕꓲ ꓣꓳ ꓣꓳ ꓕꓲ ꓦꓲ ꓡ ꓞꓳ ꓗꓪ ꓐꓰ ꓢꓰꓼ ꓖꓶ ꓠꓹ ꓟ ꓣꓳ ꓕꓱ ꓡꓱ ꓠꓲꓹ ꓫꓵˍ ꓟ ꓥꓳ꓿ ꓖꓳ ꓟ ꓐꓶ ꓓꓴ ꓢꓲ ꓫꓬ ꓕꓳ ꓶ ꓝꓲ ꓗꓪ ꓐꓰ ꓗꓳꓸ ꓙꓰ ꓠꓹ ꓟ ꓢꓯꓼ ꓪ ꓪ ꓠꓹ ꓟ ꓢꓲ ꓫꓬ ꓕꓳ ꓶ ꓝꓲ ꓔꓯ ꓐꓰ ꓟ ꓖꓶ ꓡ ꓥꓳ꓿ ꓩꓲ-ꓡꓲ-ꓑꓲ ꓕꓳ ꓶ 4 ꓕꓱ 13 ꓝꓲ ꓗꓪ ꓥꓪ ꓔꓯ ꓢꓰꓼ ꓧꓳ ꓖꓶ ꓡ ꓢꓴ ꓗꓪ ꓐꓰ ꓮꓸ ꓫꓵ ꓟꓲ ꓥꓪ ꓬꓰ ꓐ ꓡ ꓡꓳ꓿ ꓟꓴꓽ ꓗꓪ ꓕꓳ ꓶ 73 ꓕꓱ 26 ꓝꓲ ꓗꓪ ꓥꓪ ꓧꓪ ꓖꓳ ꓓꓱ ꓐꓰ ꓥꓪ ꓠꓲꓹ ꓟ ꓢꓰꓼ ꓐ ꓡꓰˍ ꓟꓲ ꓪꓴ-ꓢ ꓠꓬ ꓥꓪ ꓢꓰꓼ ꓪ ꓥ ꓡꓳ꓿ ꓕꓲ ꓢꓶ ꓕꓲ ꓑ ꓟ ꓥꓪ ꓡꓲ ꓪ ꓠꓬ ꓬꓰ ꓡꓲ ꓥꓳ꓿ 1 ꓒꓲ-ꓕꓱ ꓕꓳ ꓶ 5 ꓕꓱ 10 ꓝꓲ ꓗꓪ ꓣꓱꓽ ꓛꓰ ꓥ ꓔ ꓑꓳꓸ ꓖꓶ ꓢꓴ ꓙꓲ-ꓢꓴ ꓠꓯꓸꓼ ꓗꓪ ꓠꓴ ꓪꓽ ꓔꓯ ꓘꓴ ꓢꓴ ꓪꓴ-ꓢ ꓠꓬ ꓠꓴ ꓪꓽ ꓔꓯ ꓕꓲ ꓢꓶ ꓕꓲ ꓑ ꓟ ꓬꓲ ꓟꓬꓱꓽ ꓓꓳꓽ ꓟꓶ ꓝꓲ ꓠꓹ ꓟ ꓠꓴ ꓪꓽ ꓕꓲ ꓑꓹ ꓤ ꓫꓸ ꓙꓵ ꓗꓷ ꓗꓸ ꓠꓯ ꓬꓲ ꓚꓲ ꓛꓬ ꓡꓰ ꓠꓴ ꓪꓽ ꓔꓯ ꓫꓬꓹ ꓔꓳꓹ ꓖꓶ ꓢꓲ ꓢꓰꓼ ꓙꓳ ꓡ ꓝꓲ ꓢꓲ ꓠꓬꓲ ꓕꓶꓻ ꓡꓰ ꓝꓲˍ ꓡꓳ꓿ ꓬꓲ-ꓢ-ꓬ ꓕꓳ ꓶ 12 ꓕꓱ 2 ꓝꓲ ꓗꓪ ꓪꓴ-ꓢ ꓠꓬ ꓥꓪ ꓔꓯ ꓙꓳ ꓙ ꓢꓴ ꓥꓳ꓿ ꓥꓪ ꓠꓬ ꓬꓲ ꓔꓯ ꓦ ꓡꓱ ꓢꓲ ꓟꓽ ꓙꓳ ꓙꓳ ꓔꓬ ꓥꓳ꓿ ꓪꓴ-ꓢ ꓧꓪ ꓠꓽ ꓥꓪ ꓔꓯ ꓙꓳ ꓙ ꓢꓴ ꓥꓳ꓿ ꓬꓲ-ꓢ-ꓬ ꓕꓳ ꓶ 40 ꓕꓱ 29 ꓝꓲ ꓗꓪ ꓪꓴꓽ ꓧꓶ ꓢꓴ ꓔꓯ ꓬꓲ ꓡꓰ ꓢꓰꓼ ꓙꓳ ꓡ ꓝꓲ ꓢꓲ ꓢꓰꓼ ꓐ ꓢꓲ ꓔꓯ ꓢꓰꓼ ꓧꓳ ꓖꓶˍ ꓡꓳ꓿ ꓬꓳ-ꓫꓴ ꓕꓳ ꓶ 1 ꓕꓱ 9 ꓝꓲ ꓗꓪ ꓥꓪ ꓡꓰ ꓕꓵꓼ ꓪ ꓖꓶ ꓗꓷ ꓟ ꓡꓰ ꓐꓰ ꓠꓲꓹ ꓪꓴꓽ ꓡꓰ ꓬꓲ ꓮꓸ ꓫꓵ ꓔꓯ ꓟꓲ ꓕꓽ ꓙꓳ ꓠꓲꓹ ꓟ ꓕꓽ ꓣꓳ ꓮ ꓡꓲꓳ ꓐꓰ ꓠꓬ ꓠꓴ ꓪꓴ-ꓢ ꓥꓪ ꓠꓬ ꓠꓴ ꓮ ꓡꓲ ꓗꓪ ꓙꓰˍ ꓟꓲ ꓠꓴ ꓐꓰ ꓕꓲ ꓪꓽ ꓔꓬ ꓥꓳ ꓐꓯˍ ꓡꓳ꓿ ꓓꓳ ꓙꓲ ꓕꓳ ꓶ 15 ꓕꓱ 2 ꓝꓲ ꓗꓪ ꓪꓴ-ꓢ ꓠꓬ ꓥꓪ ꓢꓰꓼ ꓪꓽ ꓐꓰ ꓥꓪ ꓟꓴꓽ ꓖꓪ ꓥ ꓡꓳ꓿ ꓬꓲ ꓠꓬ ꓥꓪ ꓚꓱꓹ ꓟꓶ ꓓꓴ ꓒꓬꓱꓼ ꓡꓳ꓿ ꓬꓲ ꓠꓬ ꓥꓪ ꓪꓴ-ꓢ ꓥ ꓠꓬꓲ ꓬꓲ ꓔꓯ ꓫꓱ ꓖꓶˍ ꓥꓳ꓿ ꓥꓪ ꓒꓴꓽ ꓒ ꓐꓴ ꓪꓴ-ꓢ ꓥ ꓠꓬꓲ ꓬꓲ ꓔꓯ ꓓꓳꓹ ꓟꓴˍ ꓥꓳ꓿ ꓠꓲ-ꓬ-ꓟ-ꓬ ꓕꓳ ꓶ 8 ꓕꓱ 10 ꓝꓲ ꓗꓪ ꓠꓴ ꓪꓽ ꓦꓲ ꓗꓪ ꓬꓲꓼ ꓙꓰ ꓢꓲ ꓙꓲˍ ꓟ ꓤ ꓓꓴ ꓫꓰꓹ ꓤ ꓬꓲ ꓛꓲˍ ꓟ ꓓꓳ ꓓꓴ ꓓꓳ ꓢꓲ ꓗꓹ ꓛꓲ ꓠꓲꓹ ꓒꓴ ꓠꓬꓲ ꓔꓬ ꓬꓲ ꓤ ꓓꓴ ꓓꓳ ꓓꓴ ꓟꓽ ꓙꓳ ꓢꓴ ꓔꓯ ꓟꓲ ꓐꓱ ꓖꓶ꓿ ꓮ ꓡꓲꓳ ꓐꓰ ꓠꓬ ꓠꓬꓲꓸ ꓠꓬꓲ ꓠꓽ ꓪꓴ-ꓢ ꓐꓰ ꓶ ꓚꓲ ꓔ ꓟ ꓦꓬꓼ ꓠꓬꓲ ꓥ ꓡꓳ꓿ ꓠꓲꓹ ꓟ ꓓꓽ ꓫ ꓪꓴ-ꓢ ꓖꓶ ꓡ ꓟ ꓗꓹ ꓛꓲ ꓠꓲꓹ ꓠꓬ ꓠꓴ ꓪꓽ ꓢꓰꓼ ꓪꓽ ꓥꓳ꓿ ꓬꓳ-ꓦ ꓕꓳ ꓶ 16 ꓕꓱ 33 ꓝꓲ ꓗꓪ ꓠꓴ ꓪꓽ ꓔꓯ ꓥꓪ ꓠꓯꓸꓼ ꓗꓪ ꓢꓲ ꓡꓲ ꓟ ꓟꓶ ꓝꓲ ꓠꓹ ꓟ ꓥꓪ ꓡꓰ ꓠꓴ ꓪꓽ ꓔꓯ ꓕꓱ ꓟꓬ ꓫꓵꓽ ꓐꓯ ꓖꓶˍ ꓟ ꓥ ꓡꓳ꓿ ꓟꓲ ꓠꓯ ꓗꓪ ꓠꓴ ꓪꓽ ꓠꓬ ꓫꓸ ꓙꓵˍ ꓟ ꓔꓳꓹ ꓜꓳꓽˍ ꓥꓳ꓿ ꓖꓳ ꓡꓱ ꓥ ꓟꓲ ꓠꓴ ꓪꓽ ꓠꓲꓹ ꓪꓴꓽ ꓪꓴꓽ ꓡꓰ ꓔꓬ꓿ ꓮ ꓡꓲꓳ ꓐꓰ ꓠꓬ ꓥꓪ ꓡꓰ ꓟꓲ ꓠꓯ ꓔꓯ ꓧꓪꓸ ꓡꓰꓳ꓿ ꓠ ꓠꓹ ꓘꓳ ꓣꓴ ꓢ ꓛꓲ ꓔꓯ ꓮꓽ ꓘꓶꓸ ꓫꓸ ꓟꓳ꓿ ꓐꓰ ꓡꓳ ꓬꓰˍ ꓟ ꓢꓲ ꓫꓬ ꓕꓳ ꓶ ꓝꓲ ꓗꓪ ꓐꓰ ꓦ ꓢꓰꓼ ꓪꓽ ꓣꓳ ꓓꓳ ꓬꓲꓼ ꓡꓯ ꓮꓽ ꓞꓲ ꓢꓲ ꓧꓪꓸ ꓧꓪ꓿